ꓮꓽ ꓫꓵ ꓢꓶ ꓧꓪ ꓧꓪ ꓠꓬꓲ ꓠꓬꓲ ꓟ ꓓꓳꓽ ꓔꓯ RVA ꓡꓲ ꓢꓴ ꓗꓪ ꓐꓰ ꓐꓯ ꓐꓶ ꓩꓴ ꓡ ꓥꓳ꓿ ꓓꓳꓽ ꓫꓵ ꓕꓲ ꓠꓬ COVID-19 ꓠꓽ ꓫꓵ ꓞꓲ ꓕꓲ ꓣꓳ ꓔꓯ ꓚ ꓟꓶ ꓟ ꓓꓳ꓿ ꓓꓳꓽ ꓫꓵ ꓠꓬꓲ ꓠꓬ ꓡꓲ ꓢꓴ ꓲ-ꓖ-ꓡꓲ ꓘꓶ ꓑꓶꓸ ꓕꓳ ꓶ iOS ꓮꓸ ꓫꓬꓹ ꓓꓳ ꓡꓰ ꓟ ꓓꓳ꓿ ꓓꓳꓽ ꓫꓵ ꓢ ꓠꓬ ꓩꓲ-ꓡꓲ-ꓑꓮꓲ ꓗꓪ ꓡ ꓛꓴ ꓑꓶ ꓢꓰꓼ ꓓꓴ ꓗꓷ ꓡꓰ ꓟ ꓗꓪ ꓩꓲ-ꓡꓲ-ꓑꓮꓲ ꓡꓳ ꓒꓱ ꓙꓲ ꓡꓳ ꓢꓴ ꓢꓲ ꓑ ꓕꓲ ꓣꓳ ꓐꓰ ꓡ ꓞꓳ ꓢ ꓣꓳ ꓫꓵ ꓡꓰ ꓟ ꓓꓳ꓿ ꓓꓳꓽ ꓫꓵ ꓕꓲ ꓔꓯ ꓚ ꓢꓷ ꓐꓰ ꓐꓶ ꓩꓴ ꓡ ꓥꓳ꓿ COVID-19 ꓠꓽ ꓫꓵ ꓞꓲ ꓕꓲ ꓣꓳ ꓔꓯ ꓚ ꓟꓶ ꓟ ꓓꓳ꓿ 7 ꓦ 24 ꓠꓬꓲ ꓟꓶ ꓘꓶ ꓦꓲ ꓙꓰ ꓕꓯ ꓠꓲꓹ ꓞꓲ ꓟꓬꓱ ꓣꓱ ꓢꓴ ꓡꓰ ꓐꓰ ꓐꓶ ꓔ ꓟ ꓗꓪ ꓟꓬ ꓟ ꓗꓴꓷꓼ ꓗꓪ ꓠꓽ ꓫꓵ ꓞꓲ ꓕꓲ ꓣꓳ ꓔꓯ ꓚ ꓟꓶ ꓡꓰꓳ ꓐꓰ ꓢꓲ ꓪꓽ ꓡꓳ꓿ 7 ꓦ 23 ꓠꓬꓲ ꓟꓶ ꓘꓶ ꓦꓲ ꓙꓰ ꓗꓪ ꓐꓰ 7 ꓦ 24 ꓠꓬꓲ ꓟꓶ ꓘꓶ ꓦꓲ ꓙꓰ ꓗꓪ ꓛꓲ ꓠꓽ ꓫꓵ ꓙꓳ ꓢꓴ ꓞꓲ ꓕꓲ ꓣꓳ ꓔꓯ ꓚ ꓟꓶ ꓟ ꓥꓳ꓿ ꓟꓬ ꓟ ꓗꓴꓷꓼ ꓘꓴ ꓗꓪ ꓮ ꓟꓶ ꓗꓪ ꓛꓲ ꓠꓽ ꓫꓵ ꓙꓳ ꓢꓴ ꓮꓽ ꓙꓵ ꓠꓬ 6,95151 ꓣꓳ ꓗꓷ ꓡꓰꓳ ꓐꓰ ꓢꓲ ꓪꓽ ꓡꓳ꓿ ꓠꓽ ꓫꓵ ꓙꓳ ꓢꓴ ꓔꓯ ꓠꓽ ꓫꓵ ꓫꓬꓹ ꓖꓶ ꓟ ꓗꓪ ꓐꓰ ꓫꓬꓹ ꓓꓻ ꓡꓰ ꓢꓴ 20 ꓣꓳ ꓛꓲ ꓙꓳ ꓡꓰ ꓢꓲ ꓮ ꓟꓶ ꓗꓪ ꓛꓲ ꓠꓽ ꓫꓵ ꓓꓻ ꓡꓰ ꓢꓴ ꓮꓽ ꓙꓵ ꓠꓬ 59809 ꓣꓳ ꓫꓬꓹ ꓓꓻ ꓡꓰ ꓢꓲ ꓫꓵꓻ ꓢꓴ ꓠꓬ 19434 ꓣꓳ ꓗꓷ ꓡꓰꓳ ꓐꓰ ꓢꓲ ꓪꓽ ꓡꓳ꓿ ꓓꓳꓽ ꓫꓵ ꓠꓬꓲ ꓔꓯ ꓚ ꓢꓷ ꓐꓰ ꓐꓶ ꓩꓴ ꓡ ꓥꓳ꓿ ꓡꓲ ꓢꓴ ꓲ-ꓖ-ꓡꓲ ꓘꓶ ꓑꓶꓸ ꓕꓳ ꓶ iOS ꓮꓸ ꓫꓬꓹ ꓓꓳ ꓡꓰ ꓟ ꓓꓳ꓿ ꓡꓲ ꓢꓴ ꓲ-ꓖ-ꓡꓲ ꓘꓶ ꓑꓶꓸ ꓕꓳ ꓶ iOS ꓮꓸ ꓠꓬ 2022 ꓘꓳ 24 ꓠꓬꓲ ꓕꓯ iPhone ꓣꓱ ꓢꓴ ꓐꓴ ꓐꓱ ꓶ ꓬꓲ ꓪꓴꓸ ꓕꓲ ꓧꓪ ꓫꓬꓹ ꓓꓳ ꓩꓴ ꓡ ꓟ ꓥꓳ꓿ ꓮꓸ-ꓑꓲ-ꓡꓲ-ꓫꓵꓽ ꓕꓱ ꓟ ꓠꓬ iPhone ꓐꓰ iPad ꓠꓬ ꓫꓵ ꓡꓱꓸ ꓗꓪ ꓣꓱ ꓙꓰ ꓟ ꓥꓳ꓿ iPhone ꓣꓱ ꓢꓴ ꓐꓴ ꓠꓬ App Store ꓗꓪ ꓙꓰ ꓢꓲ ꓢꓯꓸ ꓗꓪ ꓡꓲ ꓢꓴ ꓲ-ꓖ-ꓡꓲ ꓓꓲ-ꓫꓲ-ꓠꓷ-ꓣꓲ ꓐꓳ ꓢꓲ ꓧꓪ ꓟꓶ ꓠꓬ ꓲ-ꓢꓲ-ꓔꓳ ꓬꓲ ꓓꓻ ꓡꓳ꓿ ꓐꓰ ꓗꓴ ꓞꓳ ꓧꓪ ꓣꓳ ꓟ ꓗꓪ ꓡꓲ ꓢꓴ ꓩꓴ ꓐꓰ ꓲ-ꓖ-ꓡꓲ ꓩꓴ ꓠꓬꓲ ꓫꓵ ꓐꓳ ꓙꓲ ꓠ ꓙ ꓖꓶ ꓔ ꓡꓳ꓿ ꓮꓸ-ꓓꓴ-ꓣꓴ ꓮꓸ ꓠꓬ 2021 ꓘꓳ 12 ꓦ ꓕꓯ ꓫꓬꓹ ꓓꓳ ꓔ ꓟ ꓥ ꓡꓳ꓿ ꓗꓳ ꓟ ꓔꓯ ꓥ ꓟꓲ ꓮꓸ-ꓓꓴ-ꓣꓴ ꓩꓴ ꓣꓱ ꓔ ꓢꓴ ꓐꓴ ꓑꓡꓰ ꓢꓲ ꓔꓳ ꓗꓪ ꓙꓰ ꓢꓲ ꓧꓪ ꓪ ꓓꓻ ꓡꓳ꓿ ꓓꓳꓽ ꓫꓵ ꓢ ꓔꓯ ꓚ ꓢꓷ ꓐꓰ ꓐꓶ ꓩꓴ ꓡ ꓥꓳ꓿ ꓩꓲ-ꓡꓲ-ꓑꓮꓲ ꓗꓪ ꓡ ꓛꓴ ꓐꓴ ꓢꓰꓼ ꓓꓴ ꓗꓷ ꓡꓰ ꓟ ꓗꓪ ꓩꓲ-ꓡꓲ-ꓑꓮꓲ ꓡꓳ ꓒꓱ ꓙꓲ ꓡꓳ ꓢꓴ ꓢꓲ ꓒ ꓕꓲ ꓣꓳ ꓐꓰ ꓡ ꓞꓳ ꓢ ꓣꓳ ꓫꓵ ꓡꓰ ꓟ ꓓꓳ꓿ ꓩꓲ-ꓡꓲ-ꓑꓮꓲ ꓗꓪ ꓟ-ꓠꓲ-ꓡ ꓡꓳ ꓒꓱ ꓗꓪ ꓔꓬ ꓟ ꓢꓲ ꓠꓲ ꓢꓴ ꓜꓲ ꓓꓴ ꓕꓲ ꓟ ꓗꓪ ꓙꓲ ꓪꓴꓸ ꓛꓴ ꓬꓰ ꓟ ꓙꓲ ꓗꓪ 7 ꓦ 24 ꓠꓬꓲ ꓕꓯ ꓡ ꓛꓴ ꓐꓴ ꓢꓰꓼ ꓓꓴ ꓕꓲ ꓟ ꓗꓷ ꓡꓰ ꓢꓲ ꓩꓲ-ꓡꓲ-ꓑꓮꓲ ꓡꓳ ꓒꓱ ꓙꓲ ꓡꓳ ꓢꓴ ꓢꓲ ꓒ ꓕꓲ ꓣꓳ ꓐꓰ ꓡ ꓞꓳ ꓢ ꓣꓳ ꓫꓵ ꓡꓰ ꓢꓲ ꓠꓬꓲ ꓣꓳ ꓠꓽ ꓓꓴ ꓡꓰ ꓟ ꓥꓳ꓿ ꓕꓱ ꓟ ꓠꓬ ꓩꓲ-ꓡꓲ-ꓑꓮꓲ ꓗꓳ ꓟꓶ ꓮ-ꓟꓲ-ꓓꓯ ꓡꓳ ꓒꓱ ꓙꓲ ꓡꓳ ꓢꓴ ꓢꓲ ꓒ ꓔꓯ ꓢꓰꓼ ꓠꓹ ꓟ ꓬꓲ ꓔꓬ ꓟ ꓥꓳ ꓐꓰ ꓢꓪꓽ ꓔꓬ ꓟ ꓥꓳ꓿ ꓐꓶꓻ ꓢꓰꓼ ꓢꓴ ꓔꓯ ꓠꓬ ꓣꓳ ꓟꓶ ꓦ ꓢꓲ ꓬꓲ ꓗꓪ ꓐꓰ ꓐꓲ-ꓢꓲ-ꓔꓳ ꓡ ꓛꓴ ꓠꓬꓲ ꓟ ꓔꓯ ꓟꓳꓻ ꓦ ꓡꓳ ꓐꓰ ꓢꓷ ꓪ ꓡꓳ꓿ ꓠ ꓠꓹ ꓘꓳ ꓣꓴ ꓢ ꓙꓲ ꓕꓯ ꓮꓽ ꓘꓶꓻ ꓫꓸ ꓟꓳ꓿